ꓛꓲ ꓕꓯ ꓧꓪ ꓧꓪ ꓠꓬꓲ ꓠꓬꓲ ꓙꓵꓻ ꓠꓲꓹ ꓙꓵꓻ ꓒꓶꓻ ꓟꓸ ꓖꓶˍ ꓟ ꓙꓳ ꓗꓪ ꓐꓰ ꓙꓵꓻ ꓠꓲꓹ ꓙꓵꓻ ꓠꓬ ꓮꓸ ꓫꓵ ꓥ ꓟ ꓙꓵꓻ ꓠꓲꓹ ꓙꓵꓻ ꓠꓬ ꓮ ꓡꓲ ꓟꓬ ꓞꓲ ꓣꓳ ꓛꓬ ꓟ ꓔꓯ ꓐꓯ ꓟꓴ ꓖꓶ ꓩꓴ ꓡ ꓥꓳ꓿ ꓢꓲꓽ ꓫꓬ ꓕꓳ ꓶ ꓗꓪ ꓟ ꓟꓷꓽ ꓠꓷꓹ ꓝꓸ ꓒ ꓠꓴ ꓪꓽ ꓙꓵꓻ ꓠꓲꓹ ꓬꓲ ꓐꓹ ꓐ ꓐꓰ ꓢꓷꓸ ꓔ ꓟ ꓟꓷꓽ ꓠꓷꓹ ꓝꓸ ꓒ ꓮ-ꓐ-ꓡ-ꓦ꓾ ꓬꓲ-ꓢ꓾ ꓬ-ꓗꓴ ꓬꓲ ꓪꓽ ꓐꓴ ꓮ ꓡꓲ ꓐꓰ ꓟꓷꓽ ꓠꓷꓹ ꓝꓸ ꓢꓴ ꓐꓴ ꓮꓽ ꓟꓬꓹ ꓠꓬ ꓬꓲ ꓪꓽ ꓫꓸ ꓙꓵ ꓟꓶ ꓙꓵ ꓓꓴ ꓔꓳꓹ ꓙꓳˍ ꓟꓲ ꓪꓴ-ꓢ ꓔꓯ ꓙꓵꓻˍ ꓟ ꓙꓵꓻ ꓠꓲꓹ ꓔꓯ ꓬꓲ ꓪꓽ ꓟꓽ ꓡꓳ ꓗꓷ ꓔꓶ ꓕꓶˍ ꓡꓰ ꓓꓵꓽ ꓔ ꓡꓳ꓿ ꓝꓮꓲ ꓠꓬ ꓟꓲ ꓠꓯ ꓕꓱ ꓟ ꓗꓪ ꓙꓵꓻ ꓠꓲꓹ ꓟꓽ ꓙꓳ ꓟ ꓞꓳ ꓤ ꓟꓲ ꓟꓽ ꓙꓳ꓿ ꓮ ꓡꓲ ꓕꓲ ꓣꓳˍ ꓟꓲ ꓮꓸ ꓫꓵ ꓔꓯ ꓦ ꓡꓱ ꓢꓴ ꓥ ꓟꓲ ꓚꓲ ꓛꓬ ꓙꓵꓻ ꓠꓲꓹ ꓙꓳˍ ꓡꓳ꓿ ꓕꓲ ꓫꓵꓽ ꓟꓽ ꓥ ꓕꓲ ꓫꓵꓽ ꓔꓯ ꓙꓵꓻ ꓢꓲ ꓢꓯꓸ ꓔꓬ ꓢꓴˍ ꓡꓰ ꓥ ꓡꓳ꓿ ꓙꓵꓻ ꓠꓲꓹ ꓐꓯ ꓟ ꓠꓬ ꓪꓴ-ꓢ ꓔꓯ ꓙꓵꓻˍ ꓟ ꓘꓶꓻ ꓟꓶˍ ꓟ ꓚꓲ ꓛꓬ ꓔꓯ ꓚꓲ ꓛꓬ ꓙꓵꓻˍ ꓟ ꓕꓶꓻ ꓞꓹ ꓟ ꓓꓴ ꓙ ꓙꓱ ꓦ ꓡꓱ ꓑꓳˍ ꓟ ꓐꓴ ꓔꓯ ꓐꓯ ꓟ ꓥ ꓡꓳ꓿ ꓙꓵꓻ ꓠꓲꓹ ꓠꓬ ꓚꓲ ꓛꓬ ꓥꓳ ꓡꓳꓸ ꓔ ꓟ ꓗꓪ ꓦ ꓡꓱˍ ꓟ ꓐꓰ ꓞꓳ ꓤ ꓟꓬ ꓢꓶꓽ ꓐꓰ ꓟꓳꓻ ꓟꓽ ꓓ ꓥ ꓟꓲ ꓪꓴ-ꓢ ꓡꓰ ꓣꓳ ꓔꓯ ꓬꓲꓻ ꓙ ꓖꓶ ꓡ ꓟ ꓔꓯ ꓦ ꓡꓱ ꓑꓳ ꓔ ꓟ ꓥ ꓡꓳ꓿ ꓣꓳ ꓤꓶꓻ ꓗꓪ ꓥ ꓟꓲ ꓠꓱꓸ ꓐꓯꓼ ꓕꓲ ꓣꓳ ꓣꓳ ꓞꓳ ꓙꓳ ꓔꓬ ꓟ ꓤꓶꓻ ꓗꓪ ꓥ ꓟꓲ ꓪꓴ-ꓢ ꓡꓰ ꓬꓲꓻ ꓙ ꓖꓶ ꓔꓬ ꓟ ꓔꓯ ꓙꓵꓻ ꓠꓲꓹ ꓠꓬ ꓢꓷꓸˍ ꓡꓳ꓿ ꓙꓵꓻ ꓠꓲꓹ ꓠꓬ ꓮ ꓟꓬ ꓣꓳ ꓙꓳˍ ꓟ ꓮ ꓟꓬ ꓣꓱꓽ ꓞꓹ ꓟ ꓔꓯ ꓟꓬ ꓪ ꓔꓲ ꓡꓳ ꓒꓱ ꓗꓪ ꓪꓴ-ꓢ ꓟꓬꓱꓽ ꓬꓰ ꓔꓬ ꓟ ꓣꓱꓽ ꓛꓰ ꓘꓴ ꓜꓲ ꓞꓳ ꓗꓪ ꓟ ꓟꓹ ꓟ ꓕꓱ-ꓣꓲ-ꓢ ꓡꓰ ꓕꓱ ꓡꓱ ꓐꓯ ꓟ ꓖꓶ ꓔ ꓡꓳ꓿ ꓠꓬꓲ ꓟꓲ ꓠꓬ ꓣꓳ ꓪꓴ-ꓢ ꓤ ꓠꓱ ꓐꓴ ꓤꓲ ꓦꓬꓼ ꓠꓬꓲ ꓗꓪ ꓮ ꓘꓶꓸ ꓐꓰ ꓣꓳ ꓚꓰꓼˍ ꓟ ꓙꓵꓻ ꓠꓲꓹ ꓙ ꓖꓴ ꓔꓯ ꓮꓸ ꓔꓲꓸ ꓤ ꓐꓯ ꓟ ꓖꓴ ꓠꓲꓹ ꓫꓵˍ ꓡꓳ꓿ ꓦꓲ-ꓐꓴ-ꓣꓴ ꓕꓳ ꓶ 11 ꓕꓱ 6 ꓝꓲ ꓗꓪ ꓮ ꓡꓲ ꓐꓰ ꓐꓯ ꓔ ꓐꓯ ꓠꓬ ꓙꓵꓻ ꓠꓲꓹ ꓟꓽ ꓙꓳ ꓙꓳ ꓪꓴ-ꓢ ꓔꓯ ꓡꓲ ꓒꓴ ꓡꓲ ꓝꓲ ꓟꓽ ꓐ ꓡ꓿ ꓮ ꓡꓲ ꓪꓽ ꓐꓯ ꓠꓬ ꓪꓴ-ꓢ ꓔꓯ ꓠꓶꓽ ꓡ ꓢꓴ ꓠꓬ ꓪꓴ-ꓢ ꓙꓳ ꓔꓬ ꓟ ꓐꓰ ꓬꓲ ꓔꓯ ꓧꓪ ꓢꓴ ꓔꓯ ꓬꓲ ꓡꓰ ꓡꓯꓼ ꓢꓴ ꓖꓶ ꓢꓴ ꓥ ꓟ ꓙꓵꓻ ꓠ ꓗꓹ ꓡꓳ꓿ ꓠꓬꓲ ꓟꓲ ꓣꓳ ꓤꓲ ꓦꓬꓼ ꓠꓬꓲ ꓠꓯꓸ ꓗꓪ ꓮꓸ ꓫꓵ ꓐꓱ ꓶ ꓣꓳ ꓫꓬꓸ ꓔꓬ ꓡ꓿ ꓪꓴ-ꓢ ꓠꓲꓹ ꓒꓴˍ ꓟ ꓤꓲ ꓦꓬꓼ ꓠꓬꓲ ꓒꓵꓽ ꓡ ꓠꓹ ꓟ ꓐꓱ ꓶ ꓣꓳ ꓫꓬꓸ ꓔꓬ ꓡꓳ꓿ ꓙꓵꓻ ꓠꓲꓹ ꓜꓳꓽ ꓜꓳꓽˍ ꓡꓰ ꓢꓯꓸ ꓔꓬ ꓟ ꓔꓯ ꓪꓴ-ꓢ ꓠꓲꓹ ꓒꓴˍ ꓡꓳ꓿ ꓙꓵꓻ ꓠꓲꓹ ꓐꓯ ꓟ ꓠꓬ ꓮꓸ ꓫꓵ ꓔꓯ ꓐꓯ ꓡ ꓐꓯ ꓠꓬ ꓙꓵꓻ ꓠꓲꓹ ꓐꓯ ꓟ ꓠꓬ ꓟꓳꓻ ꓟꓽ ꓓ ꓟ ꓔꓯ ꓥꓳ ꓡꓳꓸ ꓔꓬ ꓟ ꓐꓰ ꓣꓳ ꓚꓲ ꓛꓬ ꓬꓰ ꓟꓽ ꓐ ꓡ ꓟ ꓕꓲ ꓫꓵꓽ ꓫꓵꓽ ꓐꓱ ꓶ ꓬꓰ ꓐ ꓡ ꓢꓴ ꓔꓯ ꓪꓽ ꓪꓴꓽ ꓘꓴˍ ꓟ ꓦ ꓡꓱ ꓐꓳˍ ꓟ ꓙꓵꓻ ꓔ ꓢꓲ ꓠꓲ ꓡꓯꓼ ꓙꓱˍ ꓟ ꓥ ꓡꓳ꓿ ꓤ ꓠꓱ ꓤ ꓕꓲ ꓣꓳ ꓠꓬ ꓬꓲ ꓠꓲꓹ ꓢ ꓟꓬ ꓢ ꓣꓳ ꓔꓳꓹ ꓜꓳꓽ ꓡ ꓕꓯ ꓢ ꓙꓵ ꓟꓶ ꓙꓵ ꓓꓴ ꓔꓳꓹ ꓜꓳꓽ ꓡ ꓕꓯ ꓬꓲ ꓠꓬ ꓮ ꓐꓽ ꓮ ꓟ ꓔꓯ ꓬꓲ ꓐꓯ ꓟꓴ ꓖꓶˍ ꓡꓳ꓿ ꓬꓲ ꓮ ꓐꓽ ꓮ ꓟ ꓔꓯ ꓮ ꓡꓲ ꓗꓹ ꓠꓬꓲ ꓬꓲ ꓐꓯ ꓟꓴ ꓖꓶˍ ꓡ꓿ ꓬꓲ ꓠꓬ ꓥꓪ ꓮ ꓐꓽ ꓮ ꓟ ꓠꓬ ꓥꓪ ꓔꓯ ꓬꓲꓻ ꓙ ꓐ ꓡ ꓡꓳ ꓐꓯ ꓟ ꓔꓯ ꓬꓲ ꓙꓵꓻ ꓔ ꓠꓬꓲ ꓥ ꓡꓳ꓿ ꓠꓬꓲ ꓟꓲ ꓣꓳ ꓥ ꓟꓲ ꓪꓴ-ꓢ ꓔꓯ ꓙꓵꓻ ꓟ ꓗꓪ ꓕꓱ ꓡꓱ ꓥꓳ꓿ ꓣꓳ ꓔꓳꓹ ꓜꓳꓽ ꓔꓬ ꓟ ꓙꓵꓽ ꓗꓪ ꓪꓴ-ꓢ ꓠꓬꓲ ꓙ ꓔꓬ ꓡꓳ꓿ ꓪꓴ-ꓢ ꓬꓲꓻ ꓙ ꓐ ꓡ ꓡꓳ ꓐꓯ ꓟ ꓔꓯ ꓣꓳ ꓙꓵꓻ ꓔ ꓢꓲ ꓠꓬꓲ ꓡꓯꓼ ꓙꓱ ꓠ ꓗꓹ ꓡꓳ꓿ ꓙꓵꓻ ꓠꓲꓹ ꓠꓯꓸꓼ ꓗꓪ ꓠꓬ ꓓꓵꓽ ꓙꓽ ꓟꓶ ꓓꓴ ꓢꓯꓼ ꓪꓽ ꓙꓳˍ ꓡꓳ꓿ ꓣꓳ ꓪꓴ-ꓢ ꓤ ꓠꓱ ꓤꓲ ꓦꓬꓼ ꓠꓬꓲ ꓗꓪ ꓟꓲ ꓙꓵꓻ ꓠꓲꓹ ꓗꓪ ꓐꓰ ꓡꓰ ꓢꓬꓹ ꓜꓲꓼ ꓠ ꓗꓹ ꓡꓳ꓿ ꓙꓵꓻ ꓠꓲꓹ ꓮꓽ ꓘꓶꓸ ꓪꓴꓽˍ ꓠꓬ ꓤ ꓫꓱꓹ ꓤ ꓟꓲ ꓪꓴꓽˍ ꓥꓳ꓿ ꓖꓳ ꓟ ꓑꓶꓸ ꓓꓴ ꓙꓵꓻ ꓠꓲꓹ ꓪꓴꓽ ꓡ ꓠꓹ ꓟ ꓕꓶꓻ ꓡ ꓠꓹ ꓟ ꓮꓽ ꓘꓶꓸ ꓣꓳ ꓚꓰꓼˍ ꓡꓳ꓿ ꓪꓴ-ꓢ ꓠꓯꓸꓼ ꓗꓪ ꓞꓳ ꓫꓱꓽˍ ꓟ ꓪꓴ-ꓢ ꓔꓯ ꓫꓱꓸ ꓖꓶˍ ꓟ ꓪꓴ-ꓢ ꓔꓯ ꓪꓽ ꓘꓴˍ ꓟ ꓡꓰ ꓟꓽ ꓞꓲ ꓪꓴ-ꓢ ꓟꓸ ꓟꓲ ꓔꓯ ꓠ ꓠꓹ ꓟ ꓠꓬ ꓙꓵꓻ ꓠꓲꓹ ꓔꓯ ꓪꓴꓽ ꓡ ꓝꓲ ꓐ ꓡ ꓡꓳ꓿ ꓙꓵꓻ ꓠꓲꓹ ꓢꓯꓼ ꓐ ꓡ ꓕꓯ ꓦ ꓢꓯꓼ ꓐ ꓡ ꓢꓲ ꓙꓳꓺ ꓠꓲꓹ ꓓꓴ ꓡ ꓡꓳ꓿ ꓝꓮꓲ ꓡꓯꓼ ꓫꓵ ꓣꓳ ꓠꓬ ꓕꓲ ꓠꓬꓲ ꓕꓲ ꓠꓬꓲ ꓫꓬꓸ ꓔꓬ ꓟ ꓗꓪ ꓣꓳ ꓧꓪ ꓒꓴ ꓧꓪ ꓔꓬ ꓡꓳ꓾ ꓫꓵꓻ ꓧꓪ ꓔꓬ ꓡꓳ꓾ ꓣꓳ ꓧꓪ ꓪꓴꓸ ꓓꓴ ꓐꓱ ꓣꓱꓽ ꓬꓰ ꓟ ꓮꓽ ꓟꓬꓹ ꓧꓪ ꓔꓬ ꓡꓳ꓿ ꓪꓴ-ꓢ ꓠꓬ ꓮ ꓡꓲ ꓐꓰ ꓠꓲꓹ ꓡꓶꓽ ꓙꓳ ꓡ ꓐꓯ ꓠꓬ ꓮꓽ ꓙꓵ ꓟ ꓕꓯꓽ ꓢꓲ ꓪꓴ-ꓢ ꓔꓯ ꓧꓪ ꓡ ꓢꓴ ꓔꓯ ꓪꓴ-ꓢ ꓠꓬ ꓠꓲꓹ ꓒꓴˍ ꓡꓳ꓿ ꓠꓬꓲ ꓟꓲ ꓣꓳ ꓤꓲ ꓦꓬꓼ ꓠꓬꓲ ꓗꓪ ꓪꓴ-ꓢ ꓔꓯ ꓧꓪ ꓡ ꓗꓹ ꓡꓳ꓿ ꓪꓴ-ꓢ ꓐꓰ ꓶꓼ ꓤ ꓗꓪ ꓙꓰ ꓠꓹ ꓟ ꓟꓽ ꓥ ꓐꓰ ꓪꓴ-ꓢ ꓔꓯ ꓧꓪ ꓡ ꓝꓲ ꓠꓬꓲ ꓧꓪ ꓡ ꓕꓯ ꓥ ꓟꓲ ꓪꓴ-ꓢ ꓠꓬ ꓚꓵ ꓚꓵ ꓜꓳꓽ ꓔꓬ ꓐꓯˍ ꓟ ꓐꓰ ꓪꓴ-ꓢ ꓔꓬ ꓗꓪ ꓠꓬ ꓣꓳ ꓔꓯ ꓣꓱꓽ ꓬꓯꓼˍ ꓟ ꓡꓯꓼ ꓢꓴ ꓣꓳ ꓔꓯ ꓣꓱꓽ ꓬꓯꓼˍ ꓟ ꓮꓽ ꓙꓵ ꓖꓶ ꓐ ꓡ ꓡꓳ꓿ ꓣꓳ ꓔꓯ ꓚꓳꓸ ꓙ ꓐ ꓡ ꓡꓳ ꓐꓯˍ ꓟ ꓔꓯ ꓙꓵꓻ ꓠ ꓗꓹ ꓡꓳ꓿ ꓠꓬꓲ ꓟꓲ ꓣꓳ ꓤꓲ ꓦꓬꓼ ꓠꓬꓲ ꓗꓪ ꓪꓴ-ꓢ ꓐꓯ ꓘꓶ ꓠ ꓠꓹ ꓢꓲ ꓪꓽ ꓘꓴ ꓢꓲ ꓠꓬꓲ ꓪꓴ-ꓢ ꓠꓯꓸꓼ ꓗꓪ ꓞꓳ ꓫꓵꓽ ꓢꓲ ꓠꓬꓲ ꓦ ꓢꓯꓼ ꓪꓴꓽ ꓡ ꓐꓷˍ ꓠꓬ ꓣꓳ ꓤ ꓫꓱꓸ ꓤ ꓠꓱ ꓐꓴ ꓟꓲ ꓝꓮꓲ ꓖꓽ ꓡꓯꓼ ꓖꓽ ꓞꓲ ꓗꓪ ꓔꓬ ꓢꓴ ꓥ ꓟꓲ ꓣꓳ ꓔꓯ ꓡꓳꓸ ꓠꓬꓲ ꓢꓲ ꓠꓬꓲ ꓦ ꓢꓯꓼ ꓮꓽ ꓟꓬꓹ ꓟꓶ ꓢꓲ ꓠꓬꓲ ꓬꓲ ꓪꓽ ꓤꓲ ꓦꓬꓼ ꓠꓬꓲ ꓠꓯꓸꓼ ꓗꓪ ꓥ ꓟꓲ ꓙꓵꓻ ꓠꓲꓹ ꓪꓴꓽ ꓡ ꓠꓹ ꓟ ꓐꓱ ꓫꓸ ꓕꓱ ꓠꓲꓹ ꓫꓵˍ ꓟ ꓠꓲꓹ ꓟ ꓒꓬꓱꓼ ꓡ ꓥꓳ꓿ ꓖꓳ ꓟ ꓑꓶꓸ ꓓꓴ ꓣꓳ ꓤꓲ ꓦꓬꓼ ꓠꓬꓲ ꓠꓯꓸꓼ ꓗꓪ ꓙꓵꓻ ꓠꓲꓹ ꓜꓳꓽ ꓜꓳꓽˍ ꓡꓰ ꓐꓰ ꓪꓴ-ꓢ ꓠꓲꓹ ꓒꓴˍ ꓟ ꓤꓲ ꓦꓬꓼ ꓠꓬꓲ ꓠꓯꓸꓼ ꓗꓪ ꓕꓲ ꓡꓬꓸ ꓐꓰ ꓫꓸ ꓔꓬ ꓡꓯ ꓞꓳ ꓫꓱꓽ ꓡꓯ ꓐꓰ ꓢꓲ ꓠꓬꓲ ꓢꓯꓼ ꓪꓽ ꓖꓶ ꓠꓲꓹ ꓫꓵˍ ꓡꓳ꓿ ꓮꓽ ꓙꓵ ꓢꓴ ꓔꓯ ꓪꓴ-ꓢ ꓡꓰ ꓪꓴꓽ ꓙꓱ ꓖꓶ ꓝꓲ꓿